ꓮ ꓠꓯ ꓮ ꓪꓴꓽ ꓕꓲ ꓠꓬꓲ ꓘꓳ ꓛꓲ ꓑꓶ ꓡ ꓕꓽ ꓢꓲ ꓕꓲ ꓮꓳ-ꓩꓲ-ꓢ ꓕꓲ ꓟ ꓤ ꓡꓲ ꓟ ꓛꓲ ꓤ ꓔꓯ ꓐꓳ ꓥꓳ꓿ ꓮ ꓠꓹ ꓢꓴ ꓔꓯ ꓪꓴꓽ ꓡꓰ ꓛꓲ ꓦꓲ ꓟ ꓗꓹ ꓒꓴ ꓬꓲ ꓤ ꓪꓴꓽ ꓡꓰ ꓮ ꓪꓴꓽ ꓠꓲ ꓗꓹ ꓟ ꓛꓲ ꓛꓲ ꓟ ꓕꓱ ꓗꓪ ꓕꓱ ꓠꓬꓲ ꓟ ꓕꓲ ꓒꓴ ꓟꓲ ꓟꓬ ꓫꓬꓹ ꓗꓪ ꓬꓲ ꓟꓬ ꓙꓱ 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 ꓟꓬ ꓢꓲ ꓑꓰ ꓫꓬ ꓤ ꓓꓴ ꓬꓰ ꓟ ꓬꓰ ꓮ ꓡꓲ ꓟ ꓟ ꓡꓯ ꓕꓱ ꓫꓬ ꓪ ꓮ ꓡꓲ ꓟ ꓔꓯ ꓐꓯ ꓟ ꓘꓴ ꓚ ꓗꓳ ꓟ ꓟꓬ ꓙꓲ ꓙꓲ ꓕꓲ ꓡꓴ ꓟ